ꓪꓴ-ꓢ ꓣꓱꓽ ꓛꓰ ꓔꓯ ꓮꓽ ꓘꓶꓸ ꓫꓸ ꓟꓳ ꓪ ꓕꓲ ꓕꓲ ꓗꓪ ꓗꓪ ꓐꓰ ꓣꓳ ꓡꓲ ꓢꓲ ꓫꓵꓽ ꓦꓬꓼ ꓠꓬꓲ ꓔꓯ ꓣꓳ ꓬꓲꓻ ꓘꓰ ꓠꓹ ꓟ ꓐꓱ ꓶ ꓥ ꓡꓳ꓿ ꓣꓳ ꓕꓲ ꓟ ꓣꓳ ꓡꓲ ꓢꓲ ꓫꓵꓽ ꓦꓬꓼ ꓠꓬꓲ ꓔꓯ ꓪꓴ-ꓢ ꓐꓰ ꓕꓲ ꓡꓬ ꓔꓯ ꓔ ꓙ ꓕꓲ ꓙ ꓢꓲ ꓠꓬꓲ ꓣꓳ ꓗꓪ ꓗꓪ ꓐꓰ ꓣꓳ ꓡ ꓠꓹ ꓟ ꓐꓱ ꓶ ꓪꓴ-ꓢ ꓔ ꓙ ꓡ ꓠꓹ ꓟ ꓐꓱ ꓶ ꓔꓯ ꓶ ꓕꓲ ꓡꓰ ꓚꓬꓴ ꓪꓽ ꓗꓴ ꓙ ꓡ ꓢꓲ ꓠꓬꓲ ꓠꓲꓹ ꓠꓹ ꓟ ꓪꓰ ꓐꓯ ꓟꓸ ꓟ ꓡꓳꓸ ꓣꓳ ꓗꓪ ꓐꓰ ꓥ ꓡꓳ꓿ ꓪꓴꓸ ꓡꓰ ꓗꓪ ꓐꓰ ꓗꓪ ꓪꓴꓸ ꓡꓰ ꓢꓯꓸ ꓔꓬ ꓟ ꓢꓲ ꓒ ꓞꓳ ꓙꓲ ꓪꓽ ꓙꓲ ꓞꓳ ꓞꓳ ꓫꓵꓽ ꓞꓳ ꓙꓲ ꓔꓯ ꓕꓲ ꓞꓲ ꓡꓱ ꓪꓽ ꓙꓲ ꓞꓳ ꓪꓴꓸ ꓡꓰ ꓢꓲ ꓒ ꓪꓴꓸ ꓡꓰ ꓫꓸ ꓐꓳ ꓟ ꓡꓰ ꓠꓬꓲ ꓠꓬꓲ ꓗꓪ ꓕꓲ ꓦ ꓗꓪ ꓗꓪ ꓟ ꓡꓲ ꓢꓲ ꓫꓵꓽ ꓦꓬꓼ ꓠꓬꓲ ꓒ ꓬꓲ ꓠꓹ ꓪ ꓔꓯ ꓗꓳ ꓡꓳ ꓢꓲ ꓠꓬꓲ ꓡꓰ ꓠꓬꓲ ꓪꓴꓸ ꓡꓰ ꓑꓯꓹ ꓬꓲ ꓠꓹ ꓟ ꓐꓱ ꓶ ꓕꓲ ꓘꓳ ꓞꓳ ꓙꓲ ꓠꓹ ꓟ ꓡꓲ ꓫꓸ ꓪꓴꓸ ꓡꓰ ꓡꓰ ꓫꓸ ꓐꓳ ꓪ꓿ ꓢꓴ ꓕꓲ ꓗꓪ ꓥꓪ ꓗꓴꓷ ꓡꓰ ꓢ ꓗꓪ ꓦꓲ ꓓꓳ ꓡꓯ꓿ ꓠꓲꓹ ꓟ ꓔꓯꓹ ꓔꓯ ꓕꓱ ꓠꓹ ꓟ ꓪꓴꓽ ꓘꓶꓽ ꓢ ꓘꓶꓽ ꓠꓬ ꓕꓲ ꓡꓲ ꓢꓴ ꓥꓳꓽ ꓫꓬ ꓐꓰ ꓣꓳ ꓙꓳ ꓣꓳ ꓡꓲ ꓒꓲꓼ ꓔꓯ ꓠꓲꓹ ꓠꓴ ꓫ ꓒꓴ ꓓꓴ ꓥꓳ꓿ Identity ꓡꓲ ꓢꓴ ꓠꓬꓲ ꓡꓲ ꓢꓴ ꓟꓽ ꓙꓳ꓿ ꓠꓲꓹ ꓥꓳ ꓬꓲꓻ ꓙ ꓡꓰ ꓘꓳ ꓓꓴ ꓥꓳ꓿ Solidarity ꓠꓴ ꓠꓲꓹ ꓙꓽ ꓗꓴꓸ ꓠꓲꓹ ꓪꓴꓽ ꓟꓴ ꓡ ꓚꓱꓹ ꓗꓪ ꓢꓯꓼ ꓕꓴ ꓓꓴ ꓥꓳ꓿ Empowerment ꓮꓽ ꓙꓵ ꓢꓴ ꓠꓬꓲ ꓔ ꓓꓴ ꓬꓲ ꓡꓯ꓿ ꓮꓽ ꓘꓶꓸ ꓬꓲ ꓫꓬ ꓟ ꓪ ꓣꓳ ꓪꓴꓽ ꓘꓶꓽ ꓔꓯ ꓵ ꓖꓶ ꓡ ꓟ ꓑꓯꓽ ꓧꓳꓽ ꓣꓱꓽ ꓖꓶ ꓢꓲ ꓟꓲꓽ ꓙ ꓮꓸ ꓓꓴ ꓙꓰ ꓔꓯ ꓮꓽ ꓘꓶꓸ ꓫꓸ ꓟꓳ ꓪ꓿ ꓕꓱ ꓕꓲ ꓑꓹ ꓠꓬ ꓣꓳ ꓑꓯꓽ ꓕꓱ ꓟ ꓔꓯ ꓣꓳ ꓘꓳ ꓣꓴ ꓘꓶꓽ ꓫꓸ ꓕꓱ ꓢꓴ ꓫꓸ ꓕꓱ ꓖꓶ ꓡ ꓠꓹ ꓟ ꓐꓱ ꓶ ꓢꓳ ꓔꓲ ꓠꓴ ꓜꓳꓽ ꓡꓲ ꓢꓴ business owner ꓗꓪ ꓐꓰ ꓫꓸ ꓕꓱ ꓖꓶ ꓡ ꓥꓳ꓿ ꓒꓴ ꓠꓲꓹ ꓗꓪ ꓐꓰ ꓬꓲ ꓙꓲ ꓖꓶ ꓥꓳ꓿ ꓟꓶ ꓕꓯ ꓗꓪ ꓓꓯ ꓢꓲ ꓠꓬꓲ ꓣꓳ ꓫꓸ ꓕꓱ ꓖꓶ ꓡꓯ꓿ ꓥ ꓪ ꓠꓬꓲ ꓪꓴꓽ ꓡ ꓝꓲ ꓢꓴ ꓥ ꓟꓲ ꓪꓴ-ꓢ ꓬꓲ ꓥ ꓪ꓿ ꓖꓳ ꓟ ꓪꓴꓸ ꓔꓯ ꓪꓴ-ꓢ ꓟꓲ ꓓꓳꓽ ꓔꓯ ꓣꓳ ꓡꓯꓼ ꓗꓪ ꓕꓲ ꓓꓶꓹ ꓓꓽ ꓓꓴ ꓢꓲ ꓠꓲ ꓛꓲ ꓔꓳ ꓡꓰ ꓮ ꓘꓶ ꓫꓸ ꓟꓳ ꓪ꓿ ꓪꓴꓸ ꓔꓯ ꓠꓲꓹ ꓟꓲ ꓕꓲ ꓦ ꓘꓳ ꓘꓳ ꓡꓲ ꓢꓴ ꓫꓵꓽ ꓦꓬꓼ ꓠꓬꓲ ꓑꓮꓲ ꓫꓸ ꓟꓳ ꓪ꓿ ꓣꓳ ꓬꓲ ꓛꓲ ꓠꓬ ꓮꓽ ꓘꓶꓸ ꓟꓽ ꓫꓵ ꓟꓽ ꓥ꓿ ꓑꓯꓽ ꓕꓱ ꓟ ꓗꓴꓽ ꓗꓪ ꓙꓽ ꓖꓶ ꓢꓲ ꓠꓲ ꓢꓯꓼ ꓕꓴ ꓡ ꓢꓯꓼ ꓕꓴ ꓙ ꓟꓲ ꓮ ꓡꓲ ꓐꓰ ꓬꓲ ꓢꓴ ꓡꓲ ꓒꓲꓼ ꓐꓲ ꓐꓲ ꓗꓪ ꓐꓰ ꓮ ꓣꓳ ꓮ ꓟꓲ ꓮ ꓡꓲ ꓓꓰꓽ ꓐꓯ꓿ ꓬꓰ ꓢꓲ ꓠꓬꓲ ꓬꓲ ꓟꓶꓽ ꓗꓪ ꓢꓲ ꓠꓬꓲ ꓣꓳ ꓪꓽ ꓘꓴ ꓜꓲ ꓪꓽ ꓘꓴ ꓖꓶˍ ꓟ ꓐꓰ ꓪꓴꓽ ꓙꓴ ꓖꓶˍ ꓟ ꓕꓲ ꓙꓬ ꓪꓴꓸ ꓡꓰ ꓬꓲ ꓩ꓿ꓟꓽ ꓥ ꓮ ꓐꓽ ꓦꓲ ꓗꓪ ꓣꓳ ꓛꓲ ꓡꓯ ꓗꓹ ꓗꓹ ꓛꓲ ꓛꓲ ꓐꓰ ꓖꓴ ꓡꓰ ꓔꓬ ꓟ ꓡꓰ ꓐꓰ ꓟꓲ ꓟꓲ ꓡꓲ ꓢꓴ ꓫꓵꓽ ꓦꓬꓼ ꓠꓬꓲ ꓬꓰ ꓟ ꓕꓲ ꓟ ꓗꓪ ꓠꓽ ꓠꓲ ꓣꓳ ꓑ ꓔꓲ ꓠꓹ ꓥ ꓬꓰ ꓘꓴ ꓜꓲ ꓢꓴ ꓜꓴ ꓕꓲ ꓫꓵꓽ ꓫꓵꓽ ꓔꓯ ꓠꓬ ꓶꓻ ꓡꓯꓼ ꓶꓻ ꓟꓲ ꓬꓰ ꓢꓴ ꓕꓲ ꓫꓵꓽ ꓗꓪ ꓐꓰ ꓚꓵ ꓣꓴ ꓟꓽ ꓓ ꓕꓲ ꓟ ꓡꓯ꓿ ꓕꓲ ꓟ ꓠꓬ ꓬꓲ ꓫꓴ ꓫꓴ ꓡꓲ ꓢꓴ ꓐ ꓮꓽ ꓙꓵ ꓕꓲ ꓠꓲꓹ ꓕꓲ ꓪꓽ ꓕꓲ ꓗꓪ ꓮꓽ ꓙꓵ ꓢꓴ ꓜꓲꓼ ꓐ ꓡ ꓠꓹ ꓟ ꓟꓽ ꓓ ꓟ ꓬꓲ ꓔꓶ ꓙꓱꓽ ꓡꓯ ꓕꓲ ꓟ ꓥ ꓪ꓿ ꓮꓽ ꓟ ꓡꓰ ꓕꓲ ꓗꓪ ꓜꓲꓼ ꓡꓯ ꓘꓳ ꓢꓲ ꓠꓲ ꓕꓱ ꓡꓰ ꓬꓰ ꓠꓹ ꓟ ꓦꓰꓼ ꓠꓬꓲ ꓕꓲ ꓟ ꓥ ꓡꓳ꓿ ꓖꓳ ꓑꓳ ꓠꓴ ꓣꓳ ꓔꓯ ꓪꓽ ꓢꓳ ꓐꓯ ꓗꓴ ꓖꓬ ꓟ ꓔꓯ ꓠꓹ ꓐ ꓢ ꓦ ꓡꓱ ꓜꓴ ꓗꓴꓷꓼ ꓟꓲꓽ ꓬꓰ ꓢꓴ ꓜꓴ ꓶꓻ ꓡꓯꓼ ꓬꓰ ꓜꓴ ꓕꓲ ꓣꓳ ꓣꓳ ꓙꓲ ꓖꓴ ꓐꓱ ꓶ ꓮꓽ-ꓠꓯ-ꓓꓲ ꓔꓯ ꓟꓽ ꓚꓵꓹ ꓣꓳ ꓓꓰ ꓠꓹ ꓟ ꓣꓳ ꓜꓽ ꓟꓳ ꓡꓰ ꓡꓯ ꓐꓯ ꓠꓲꓹ ꓫꓵ ꓓꓴ ꓠꓲ ꓡꓲ ꓢꓴ ꓥ ꓔ ꓑꓳ ꓕꓲ ꓟ ꓔꓯ ꓣꓳ ꓔ ꓐ ꓡ ꓠꓹ ꓟ ꓥ ꓡꓳ ꓐꓯ ꓓꓴ ꓟ ꓔꓯ ꓬꓲ ꓔꓴ ꓙꓴ ꓔ ꓟ ꓠꓬꓲ ꓕꓲ ꓟ ꓥ ꓡꓳ꓿ ꓖꓳ ꓟ ꓑꓳꓸ ꓓꓴ ꓠꓬ ꓟꓶ ꓡꓲ ꓢꓴ ꓫꓵꓽ ꓦꓬꓼ ꓠꓬꓲ ꓕꓲ ꓟ ꓬꓲ ꓓꓽ ꓗꓳꓸ ꓔ ꓑꓳꓸ ꓣꓳ ꓐꓯ ꓡꓯꓽ ꓘꓳ ꓓꓴ ꓧꓳꓹ ꓡꓯꓽ ꓘꓳ ꓓꓴ ꓟꓽ ꓬꓰ ꓬꓰ ꓮꓽ ꓙꓵ ꓢꓴ ꓠꓬ ꓕꓲ ꓗꓪ ꓪꓽ ꓡꓯꓽ ꓘꓳ ꓔ ꓡꓯꓽ ꓘꓳ ꓢꓲ ꓠꓲ ꓡꓲ ꓢꓴ ꓫꓵꓽ ꓐꓱ ꓶ ꓮ ꓡꓲ ꓪꓽ ꓙꓴ ꓖꓪ ꓟꓴ ꓠꓽ ꓟ ꓥ ꓡꓳ ꓐꓯ ꓟ ꓔꓯ ꓥ ꓟꓲ ꓡꓲ ꓢꓴ ꓫꓵꓽ ꓠꓬ ꓕꓲ ꓫꓬ ꓥꓳ꓾ ꓠꓴ ꓐꓲ ꓥꓪ ꓒꓯꓹ ꓓꓴ ꓟꓽ ꓙꓳ꓾ ꓮ ꓒꓴ ꓮ ꓑ ꓕꓲ ꓟ ꓥꓳ꓾ ꓡꓲ ꓢꓴ ꓡꓲ ꓪꓽ ꓕꓲ ꓫꓬ ꓥꓳ꓿ ꓣꓳ ꓡꓲ ꓒꓲ ꓔꓯ ꓫ ꓒꓴ ꓡꓯ ꓡꓲ ꓐꓲ ꓟꓶ ꓬꓲ ꓫꓵꓽ ꓟꓶ ꓬꓲ ꓪꓴ-ꓢ ꓖꓶ ꓟ ꓣꓳ ꓞꓳ ꓫꓵꓽ ꓫ ꓒꓴ ꓠꓹ ꓟ ꓣꓳ ꓶꓻ ꓙꓳ꓿ ꓡꓲ ꓢꓴ ꓥ ꓠꓬ ꓠꓴ ꓡꓯꓽ ꓘꓳ꓾ ꓡꓲ ꓢꓴ ꓥ ꓠꓬ ꓪꓽ ꓡꓯꓽ ꓘꓳ꓾ ꓡꓲ ꓢꓴ ꓥꓳ ꓠꓬ ꓣꓳ ꓟꓲ ꓓꓳ꓾ ꓡꓲ ꓢꓴ ꓫꓵꓽ ꓠꓬ ꓣꓳ ꓢꓯꓼ ꓪ꓿ ꓞꓳ ꓫꓵꓽ ꓞꓳ ꓙꓲ ꓗꓳ ꓡꓳ ꓗꓪ ꓡꓲ ꓢꓴ ꓫꓵꓽ ꓠꓬ ꓣꓳ ꓫꓵꓽ ꓥꓳ꓿ ꓡꓲ ꓢꓴ ꓪꓽ ꓟꓲ ꓣꓳ ꓥꓳ ꓥꓳ꓾ ꓡꓲ ꓒꓲ ꓙꓳ ꓟ ꓣꓳ ꓞꓳ ꓫꓵꓽ ꓥꓳ꓿ ꓢꓲ ꓒ ꓓ ꓒ ꓠꓲ ꓐꓲ ꓢꓴ ꓬꓲ ꓫꓵꓽ ꓟꓶ ꓬꓲ ꓪꓴ-ꓢ ꓖꓶˍ ꓟ ꓣꓳ ꓞꓳ ꓫꓵꓽ ꓫꓸ ꓒꓴ ꓠꓹ ꓟ ꓣꓳ ꓶꓻ ꓙꓳ꓿ ꓡꓲ ꓢꓴ ꓥ ꓠꓬ ꓠꓵ ꓡꓯꓽ ꓘꓳ꓾ ꓡꓲ ꓢꓴ ꓥ ꓠꓬ ꓪꓽ ꓡꓯꓽ ꓘꓳ꓾ ꓡꓲ ꓢꓴ ꓥꓳꓽ ꓠꓬ ꓣꓳ ꓟꓲ ꓓꓳꓽ꓾ ꓡꓲ ꓢꓴ ꓫꓵꓽ ꓠꓬ ꓣꓳ ꓢꓯꓼ ꓪ꓿ ꓮꓽ ꓙꓵ ꓢꓴ ꓧꓪ ꓧꓪ꓾ ꓥꓪ ꓟꓲ ꓠꓬ ꓥꓪ ꓚꓵ ꓠꓬꓲ ꓥ ꓡꓳ꓿ ꓥꓪ ꓜꓲꓽ ꓝꓲꓸ ꓠꓹ ꓐ ꓠꓬ 29 ꓥ ꓡꓳ꓿ ꓘꓶꓻ ꓫꓸ ꓟꓳ ꓪ꓿ ꓮꓽ ꓙꓵ ꓢꓴ ꓧꓪ ꓧꓪ꓾ ꓥꓪ ꓟꓲ ꓠꓬ ꓮꓯ-ꓢ ꓠꓳ ꓥ ꓡꓳ꓿ ꓥꓪ ꓜꓲꓽ ꓝꓲꓸ ꓠꓹ ꓐ ꓠꓬ 25 ꓥ ꓡꓳ꓿